ꓮꓽ ꓙꓵ ꓢꓴ ꓕꓲ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ ꓞꓳ ꓡꓱ ꓞꓳ ꓡꓯꓸ ꓕꓲ ꓣꓳ ꓐꓲ-ꓡꓲ-ꓬ-ꓠ ꓒꓴ ꓙꓳ ꓢꓴ ꓕꓲ ꓣꓳ ꓒꓬꓱꓼ ꓡ ꓟ ꓚꓱꓹ ꓔꓯ ꓚ ꓟꓸ ꓖꓶ ꓓꓴ ꓥꓳ꓿ ꓬꓲ ꓟꓲ ꓠꓬ ꓣ-ꓓꓲ-ꓫ ꓮ-ꓣ-ꓪ ꓥ ꓫꓵ ꓠꓬꓲ ꓬꓲ ꓠꓬ ꓲ-ꓓꓲ-ꓬ ꓞꓳ ꓫꓵꓽ ꓕꓲ ꓣꓳ ꓥ ꓡꓳ꓿ ꓬꓲ ꓞꓲꓼ ꓠꓬ 26 ꓘꓳꓼ ꓙꓳ ꓢꓴ ꓞꓳ ꓡꓯꓸ ꓕꓲ ꓣꓳˍ ꓟꓲ ꓥ ꓡꓳ꓿ ꓝꓮꓲ ꓕꓱ ꓞꓳ ꓡꓱ ꓠꓬ ꓠꓬꓴ-ꓬꓳꓼ ꓡꓳ ꓒꓱ ꓘ-ꓡꓯ-ꓩꓳ-ꓠꓲ-ꓬ ꓢꓴꓲ-ꓓꓲ ꓗꓪ ꓐꓰ ꓡꓻ ꓢꓴ ꓟꓽ ꓥ꓿ ꓬꓲ ꓠꓬ ꓲ-ꓓꓲ-ꓬ ꓗꓴꓷꓼ ꓣ-ꓬ-ꓖ-ꓓ ꓡꓳ ꓒꓱ ꓗꓪ ꓐꓰ ꓡꓻˍ ꓟ ꓞꓳ ꓡꓯꓸ ꓕꓲ ꓣꓳˍ ꓟꓲ ꓥ ꓡꓳ꓿ ꓕꓱ ꓡꓳ ꓒꓱ ꓗꓪ ꓔꓬ ꓟ ꓑ ꓫꓬꓼ ꓟꓬ ꓠꓬ ꓟꓲꓽ ꓬꓲꓻ ꓤ ꓢꓴ ꓥ ꓢꓲ ꓠꓬꓲ ꓕꓲ ꓠꓬꓲ ꓘꓴꓽ ꓗꓪ USA ꓒꓴ ꓢꓲ ꓒꓯꓼ ꓞꓲ ꓘꓪ ꓪ ꓢꓴˍ ꓡꓰ ꓥ ꓡꓳ꓿ ꓬꓲ ꓠꓬ ꓮ ꓡꓲ ꓐꓲ ꓞꓲ ꓣꓳˍ ꓟ ꓞꓳ ꓡꓯꓸ ꓕꓲ ꓣꓳ ꓟꓲ ꓠꓯ ꓗꓪ ꓒꓴ ꓮꓽ ꓟꓬꓹ ꓛꓲ ꓙꓳ ꓢꓴ ꓕꓲ ꓣꓳ ꓒꓬꓱꓼ ꓡ ꓥ ꓐꓯˍ ꓟ ꓔꓯ ꓣꓳ ꓠ ꓠꓹ ꓓꓴ ꓬꓲ ꓡꓯ꓿ ꓣ-ꓓꓲ-ꓫ ꓠꓬ ꓞꓲ ꓣꓳˍ ꓟ ꓙꓵꓹ ꓕꓯ ꓮꓽ ꓘꓶꓸ ꓛꓲ ꓫꓸ ꓫꓸ ꓟꓶ ꓟꓶˍ ꓡꓰ ꓪꓴꓽ ꓡ ꓢꓴ ꓞꓳ ꓡꓯꓸ ꓤ ꓕꓲ ꓣꓳˍ ꓟꓲ ꓥ ꓡꓳ꓿ ꓬꓲ 18 ꓘꓳꓼ ꓙꓳ ꓡꓰˍ ꓟ ꓙꓵꓹ ꓕꓯ ꓬꓲ ꓠꓬ ꓬꓴ-ꓠꓲ-ꓪꓴ-ꓢꓲ-ꓔꓲ ꓟꓴ ꓔꓲ ꓢꓳ ꓦꓲ ꓗꓪ ꓢꓳ ꓠꓹ ꓟ ꓐꓱ ꓶ ꓕꓳ ꓶ ꓢꓳ ꓟꓽ ꓪ ꓢꓴ ꓞꓳ ꓡꓯꓸ ꓤ ꓕꓲ ꓣꓳˍ ꓟꓲ ꓥ ꓡꓳ꓿ ꓝꓮꓲ ꓟꓲꓽ ꓥ ꓟꓲ ꓟꓽ ꓙꓳˍ ꓟ ꓪꓴꓸ ꓠꓬꓲ ꓮꓽ ꓘꓶꓸ ꓛꓲ ꓠꓲꓹ ꓫꓸ ꓟꓬ ꓫꓸ ꓓꓴ ꓔꓳꓹ ꓜꓳꓽ ꓗꓷˍ ꓟ ꓙꓵꓹ ꓥ ꓟꓲ ꓮꓽ ꓟꓬꓹ ꓛꓲ ꓙꓳ ꓗꓷˍ ꓟ ꓟꓲ ꓥ ꓡꓳ꓿ ꓬꓲ ꓡꓲꓽ ꓫꓸ ꓕꓱ ꓔ ꓟ ꓠꓬ ꓬꓲ ꓟꓲꓽ ꓟꓽ ꓙꓳˍ ꓟ ꓙꓵꓹ ꓕꓯ ꓬꓲ ꓚꓲ ꓛꓬ ꓫꓵꓻ ꓠ ꓗꓪ ꓛꓲ ꓠꓲꓹ ꓟ ꓫꓸ ꓗꓷˍ ꓟ ꓓꓵꓽ ꓙꓽ ꓫꓸ ꓗꓷˍ ꓟ ꓙꓵꓹ ꓮꓽ ꓟꓬꓹ ꓛꓲ ꓙꓳ ꓡꓰꓳ ꓐꓰ ꓐꓯ ꓟꓸ ꓖꓶ ꓔ ꓟ ꓟꓲ ꓥ ꓡꓳ꓿ ꓖꓳ ꓟ ꓡꓰ ꓟꓽ ꓞꓲ ꓬꓲ ꓦꓲ ꓥꓪꓸ ꓢꓲ ꓔꓬ ꓟ ꓦꓲ ꓢꓲ ꓒꓽ ꓐꓴ ꓥ ꓟꓲ ꓬꓲ ꓔꓯ ꓖꓼ ꓔꓳ ꓗꓷˍ ꓟ ꓔꓯ ꓔꓳꓹ ꓜꓳꓽ ꓪ ꓡꓰꓳ ꓐꓰ ꓐꓯ ꓗꓷˍ ꓟ ꓟꓲ ꓥ ꓡꓳ꓿ ꓖꓳ ꓕꓲ ꓙꓵꓹ ꓗꓪ ꓬꓲ ꓐꓯ ꓠꓽ ꓗꓸ ꓗꓪ ꓒꓴ ꓠꓬ 50 ꓑꓬꓸ ꓓꓰꓽ ꓙꓳˍ ꓟ ꓥ ꓡꓳ ꓐꓰ ꓬꓲ ꓡꓰ ꓐꓯ ꓔ ꓟ ꓡꓳ꓿ ꓖꓳ ꓡꓱ ꓥ ꓟ ꓪꓴꓸ ꓠꓬꓲ ꓬꓲ ꓮ ꓡꓲ ꓐꓲ-ꓡꓲ-ꓬ-ꓠ ꓕꓲ ꓣꓳ ꓒꓬꓱꓼ ꓡ ꓟ ꓚꓱꓹ ꓔꓯ ꓐꓯ ꓟꓸ ꓖꓶ ꓔ ꓟ ꓟꓲ ꓥ ꓡꓳ꓿ ꓬꓲ ꓡꓰ ꓐꓯ ꓟꓸ ꓖꓶ ꓡ ꓟ ꓠꓬ ꓒꓴ ꓐꓯˍ ꓟ ꓠꓬ ꓥꓪ ꓮꓽ ꓘꓶꓸ ꓛꓲ ꓠꓲꓹ ꓫꓵˍ ꓟ ꓕꓲ ꓫꓵꓽ ꓟꓽ ꓥ ꓐꓰ ꓐꓯ ꓔ ꓟ ꓟꓲ ꓥ ꓡꓳ꓿ ꓖꓳ ꓡꓱ ꓥ ꓟꓲ ꓥꓪ ꓐꓱ ꓶ ꓒꓬꓱꓼ ꓔꓬ ꓟ ꓫꓵꓽ ꓪꓴ ꓔꓯ ꓥꓪ ꓮ ꓡꓲ ꓐꓰ ꓫꓬꓹ ꓔ ꓟ ꓮ ꓡꓲ ꓐꓰ ꓫꓬꓹ ꓠꓹ ꓟ ꓐꓱ ꓶ ꓮ ꓕꓯ ꓥ ꓟꓲ ꓓꓵꓽ ꓙꓽ ꓔ ꓟ ꓥ ꓡꓳ ꓐꓰ ꓐꓯ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓔꓬ ꓟ ꓦꓲ ꓑ ꓕꓲ ꓗꓪ ꓙꓳˍ ꓟ ꓦꓳ ꓔꓯ ꓣꓱꓽ ꓤ ꓬꓲ ꓔ ꓔꓶꓸ ꓮꓽ ꓟꓬꓹ ꓗꓪ ꓡ ꓞꓳ ꓮꓽ ꓟꓬꓹ ꓟꓽ ꓔꓬ ꓟ ꓔꓯ ꓡ ꓞꓳ ꓮꓽ ꓟꓬꓹ ꓟꓽ ꓡ ꓟ ꓔꓯ ꓡꓳꓸ ꓟꓳ ꓢꓷꓸ ꓡꓰˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓦꓳ ꓔꓯ ꓢꓲ ꓒꓽ ꓐꓴ ꓠꓯꓸꓼ ꓗꓪ ꓙꓰ ꓢꓲ ꓠꓬꓲ ꓫꓸ ꓕꓱ ꓡꓰˍ ꓟ ꓟꓲ ꓥ ꓡꓳ꓿ ꓕꓱ ꓡꓱ ꓐꓰ ꓬꓲ ꓠꓬ ꓦꓳ ꓔꓯ ꓢꓲ ꓒꓽ ꓐꓴ ꓔꓯ ꓙꓰ ꓢꓲ ꓠꓬꓲ ꓬꓲ ꓫꓸ ꓕꓱ ꓗꓷˍ ꓟ ꓙꓵꓹ ꓕꓯ ꓥꓪ ꓮꓽ ꓘꓶꓸ ꓛꓲ ꓢꓯꓼ ꓕꓴ ꓢꓲ ꓠꓬꓲ ꓕꓱ ꓦꓳ ꓔꓯ ꓔꓯ ꓪꓴꓽ ꓟꓴ ꓡ ꓠꓹ ꓟ ꓐꓱ ꓶ ꓡ ꓞꓳ ꓮꓽ ꓟꓬꓹ ꓛꓲ ꓡ ꓠꓹ ꓟ ꓐꓱ ꓶ ꓒꓴ ꓮꓽ ꓟꓬꓹ ꓛꓲ ꓪ ꓠꓹ ꓟ ꓐꓱ ꓶ ꓟꓲꓽ ꓬꓰ ꓖꓶ ꓓꓴ ꓥꓳ ꓐꓰ ꓬꓲ ꓡꓰ ꓕꓱ ꓡꓱ ꓐꓰ ꓫꓸ ꓕꓱ ꓗꓷˍ ꓟ ꓟꓲ ꓥ ꓡꓳ꓿ ꓦꓳ ꓔꓯ ꓢꓲ ꓒꓽ ꓐꓴ ꓔꓯ ꓮꓽ ꓘꓶꓸ ꓛꓲ ꓙꓲˍ ꓟ ꓕꓲ ꓒꓳꓹ ꓗꓪ ꓐꓰ ꓟꓲꓽ ꓬꓰ ꓖꓶ ꓠꓹ ꓟ ꓫꓸ ꓕꓱ ꓗꓷˍ ꓟ ꓟꓲ ꓥ ꓡꓳ꓿ ꓟꓲꓽ ꓬꓰ ꓔꓴˍ ꓟ ꓙꓵꓹ ꓕꓯ ꓦꓳ ꓔꓯ ꓦꓲ ꓘꓴꓽ ꓗꓪ ꓙꓳˍ ꓟ ꓮꓸ ꓔꓳꓸ ꓟꓬ ꓢꓶꓽ ꓔꓯ ꓑ ꓝꓮꓲ ꓬꓲꓼ ꓔ ꓖꓴ ꓔꓯ ꓥ ꓟꓲ ꓑ ꓧꓶ ꓢꓲ ꓠꓬꓲ ꓮꓽ ꓘꓶꓸ ꓛꓲ ꓔꓬ ꓗꓸ ꓛꓲˍ ꓟ ꓦꓳ ꓔꓯ ꓛꓳ ꓠꓹ ꓟ ꓐꓱ ꓫꓬꓹ ꓗꓷ ꓟ ꓟꓲ ꓥ ꓡꓳ꓿ ꓖꓳ ꓟ ꓡꓰ ꓟꓲ ꓞꓲ ꓧꓳꓹ ꓔꓯ ꓗꓴꓷꓼ ꓔ ꓡ ꓢꓴ ꓐꓱ ꓶ ꓥ ꓟꓲ ꓬꓲ ꓠꓬ ꓬꓲꓻ ꓙꓬ ꓮꓸ ꓙꓬ ꓔꓯ ꓥ ꓟꓲ ꓢꓲ ꓐꓳ ꓓꓯ ꓢꓲ ꓗꓪ ꓮꓽ ꓔꓳ ꓛꓬ ꓗꓷ ꓗꓷ ꓟ ꓟꓲ ꓥ ꓡꓳ꓿ ꓝꓮꓲ ꓬꓲ ꓠꓬ ꓮꓽ ꓘꓶꓸ ꓛꓲ ꓡꓳꓹ ꓐꓲˍ ꓟ ꓧꓳꓹ ꓔꓯ ꓔꓯ ꓘꓯ-ꓟ-ꓣ ꓡꓰ ꓓꓵꓽ ꓢꓲ ꓠꓬꓲ ꓮꓳ-ꓡꓯꓸ ꓗꓪ ꓚꓰꓹ ꓗꓷ ꓟ ꓟꓲ ꓥ ꓡꓳ꓿ ꓖꓳ ꓗꓸ ꓠꓯ ꓬꓲ ꓠꓬ ꓮꓽ ꓘꓶꓸ ꓛꓲ ꓡꓳꓹ ꓐꓲˍ ꓟ ꓐꓬꓱꓽ ꓔꓯ ꓘꓯ-ꓟ-ꓣ ꓡꓰ ꓓꓵꓽ ꓢꓲ ꓠꓬꓲ ꓮꓳ-ꓡꓯꓸ ꓗꓪ ꓚꓰꓹ ꓢꓲ ꓠꓬꓲ ꓧꓳꓹ ꓔꓯ ꓟꓲ ꓔꓯ ꓥ ꓟꓲ ꓑ ꓗꓷ ꓟ ꓟꓲ ꓥ ꓡꓳ꓿ ꓕꓱ ꓧꓳꓹ ꓔꓯ ꓟꓲ ꓔꓯ ꓳ ꓣꓳ ꓧꓳꓹ ꓕꓯ ꓐꓰ ꓟꓲ ꓖꓶ ꓗꓷ ꓟ ꓟꓲ ꓥ ꓡꓳ꓿ ꓖꓳ ꓗꓸ ꓠꓯ ꓕꓱ ꓧꓳꓹ ꓔꓯ ꓗꓪ ꓗꓳꓸ ꓗꓷ ꓟ ꓙꓵꓹ ꓕꓯ ꓡ ꓞꓳ ꓟꓽ ꓔꓬ ꓡ ꓞꓳ ꓟꓽ ꓬꓲꓼ ꓔ ꓡ ꓥ ꓟꓲ ꓮ ꓟꓶ ꓟ ꓙꓵꓹ ꓗꓪ ꓠꓬ ꓧꓳꓹ ꓔꓯ ꓗꓪ ꓡ ꓢꓴ ꓬꓲꓼ ꓔ ꓡ ꓢꓴ ꓡ ꓞꓳ ꓮꓽ ꓟꓬꓹ ꓛꓲ ꓙꓳ ꓡ ꓟ ꓔꓯ ꓡꓳꓸ ꓟꓳꓻ ꓪ ꓟ ꓟꓲ ꓥ ꓡꓳ꓿ ꓬꓲ ꓡꓲ ꓐꓯ ꓔ ꓟ ꓠꓬ ꓓ-ꓪꓵ ꓕꓲ ꓟ ꓥ ꓟ ꓧꓳꓹ ꓔꓯ ꓔꓯ ꓮ ꓕꓯ ꓥ ꓟꓲ ꓟꓲꓽ ꓬꓰ ꓠꓹ ꓟ ꓐꓱ ꓮꓽ ꓘꓶꓸ ꓛꓲ ꓟꓽ ꓢ ꓐꓰ ꓐꓯ ꓔ ꓡꓳ꓿ ꓖꓳ ꓡꓱ ꓥ ꓟꓲ ꓬꓲ ꓡꓲ ꓕꓱ ꓧꓳꓹ ꓔꓯ ꓕꓲ ꓟ ꓔꓯ ꓮꓽ ꓘꓶꓸ ꓛꓲ ꓙꓲˍ ꓟ ꓕꓲ ꓒꓳꓹ ꓗꓪ ꓟꓲꓽ ꓬꓰ ꓐ ꓡ ꓠꓬ ꓬꓲ ꓡꓲ ꓧꓳꓹ ꓔꓯ ꓕꓲ ꓦ ꓟ ꓔꓯ ꓥ ꓟꓲꓽ ꓬꓰ ꓐ ꓡ ꓠꓹ ꓟ ꓐꓱ ꓶ ꓮꓽ ꓘꓶꓸ ꓛꓲ ꓢ ꓡꓳ ꓐꓰ ꓣ-ꓓꓲ-ꓫꓵ ꓫꓸ ꓕꓱ ꓔ ꓟ ꓟꓲ ꓥ ꓡꓳ꓿ ꓬꓲ ꓞꓲꓼ ꓠꓬꓲꓽ ꓞꓲ ꓘꓳꓼ ꓙꓳˍ ꓟ ꓙꓵꓹ ꓕꓯ ꓬꓲ ꓠꓬ ꓓ-ꓪꓴ ꓒꓴ ꓟꓬꓽ ꓡ ꓠꓹ ꓟ ꓐꓱ ꓶ ꓟꓲꓽ ꓬꓰ ꓗꓷ ꓟ ꓟꓲ ꓥ ꓡꓳ꓿ ꓝꓮꓲ ꓬꓲ ꓞꓲꓼ ꓠꓬꓲꓽ ꓞꓲ ꓕꓲ ꓘꓳꓼ ꓙꓳˍ ꓟ ꓙꓵꓹ ꓕꓯ ꓬꓲ ꓠꓬ ꓟꓲꓽ ꓬꓰ ꓢꓴ 50 ꓣꓳ ꓔꓯ ꓟꓲꓽ ꓖꓶ ꓐ ꓡ ꓢꓴ ꓒꓬꓱꓼ ꓡ ꓪ꓿ ꓝꓮꓲ ꓬꓲ ꓞꓲꓼ ꓠꓬꓲꓽ ꓞꓲ ꓠꓬꓲꓽ ꓘꓳꓼ ꓕꓯ ꓬꓲ ꓠꓬ ꓧꓳꓹ ꓕꓯ 508 ꓙꓳ ꓢꓴ ꓒꓬꓱꓼ ꓡ ꓪ꓿ ꓝꓮꓲ ꓬꓲ ꓞꓲꓼ ꓠꓬꓲꓽ ꓞꓲ ꓡꓲ ꓘꓳꓼ ꓙꓳ ꓡꓰˍ ꓟ ꓙꓵꓹ ꓕꓯ ꓬꓲ ꓠꓬ ꓟꓲ ꓠꓯ ꓗꓪ ꓒꓴ ꓟꓬꓹ ꓛꓲ ꓙꓳ ꓢꓴ ꓐꓲ-ꓡꓲ-ꓬ-ꓠ ꓡ ꓢꓴ ꓕꓲ ꓣꓳ ꓒꓬꓱꓼ ꓡ ꓟ ꓟꓲ ꓥ ꓡꓳ꓿ ꓮ ꓟꓶ ꓟ ꓙꓵꓹ ꓗꓪ ꓬꓲ ꓞꓲꓼ ꓠꓬꓲꓽ ꓞꓲ ꓞꓲ ꓘꓳꓼ ꓙꓳ ꓡꓰˍ ꓟ ꓙꓵꓹ ꓕꓯ ꓬꓲ ꓠꓬ ꓧꓳꓹ ꓕꓯ 468 ꓧꓳꓹ ꓕꓯ ꓢꓲ ꓒꓽ ꓒꓬꓱꓼ ꓡ ꓟ ꓟꓲ ꓥ ꓡꓳ꓿ ꓝꓮꓲ ꓬꓲ ꓠꓬ ꓟꓲ ꓠꓯ ꓗꓪ ꓠꓹ ꓐ ꓠꓬꓲꓽ ꓧꓳꓹ ꓕꓯ ꓟꓬꓹ ꓛꓲ ꓫꓬꓹ ꓢꓴ ꓞꓳ ꓡꓯꓸ ꓤ ꓕꓲ ꓣꓳ ꓒꓬꓱꓼ ꓡ ꓟ ꓟꓲ ꓥ ꓡꓳ꓿ ꓮ ꓟꓶ ꓟ ꓙꓵꓹ ꓗꓪ ꓬꓲ ꓠꓬ ꓬꓲ ꓞꓲꓼ ꓢ ꓞꓲ ꓘꓳꓼ ꓟꓽ ꓙꓳ ꓢꓰꓽ꓿ ꓬꓲ ꓡꓲ ꓐꓯ ꓔ ꓟ ꓠꓬ ꓡ ꓞꓳ ꓮꓽ ꓟꓬꓹ ꓠꓬ ꓬꓴ-ꓠꓲ-ꓪꓴ-ꓢꓲ-ꓔꓲ ꓟꓴ ꓕꓲ ꓢꓳ ꓦꓲ ꓗꓪ ꓙꓰ ꓢꓲ ꓠꓬꓲ ꓐꓹ ꓐ ꓟꓹ ꓟ ꓐꓴ ꓔꓯ ꓟꓲꓽ ꓬꓰ ꓙ ꓔꓳꓹ ꓙ ꓠꓹ ꓟ ꓐꓯ ꓔ ꓟ ꓟꓲ ꓥ ꓡꓳ꓿ ꓕꓱ ꓡꓱ ꓐꓰ ꓬꓲ ꓔꓯ ꓥ ꓟꓲ ꓮꓽ ꓟꓬꓹ ꓧꓪ ꓐꓯ ꓡ ꓡꓳ ꓐꓰ ꓐꓯ ꓖꓶ ꓗꓷ ꓟ ꓟꓲ ꓥ ꓡꓳ꓿ ꓖꓳ ꓡꓱ ꓥ ꓟꓲ ꓕꓱ ꓟ ꓮꓽ ꓙꓵ ꓠꓬ ꓟꓲꓽ ꓪ ꓠꓹ ꓟ ꓟꓽ ꓢ ꓐꓰ ꓐꓯ ꓔ ꓟ ꓟꓲ ꓥ ꓡꓳ꓿ ꓬꓲ ꓠꓬ ꓮꓽ ꓘꓶꓸ ꓛꓲ ꓫꓸ ꓢꓴ ꓞꓳ ꓡꓯꓸ ꓤ ꓕꓲ ꓣꓳ ꓲ-ꓓꓲ-ꓬ ꓗꓴꓷꓼ ꓗꓪ ꓔꓬ ꓢꓴ ꓞꓳ ꓡꓯꓸ ꓤ ꓕꓲ ꓣꓳ ꓥ ꓟꓲ ꓝꓮꓲ ꓬꓲ ꓠꓬ ꓐꓯ ꓗꓪ ꓗꓪ ꓒꓴ ꓟꓽ ꓔꓲꓸ ꓤ ꓙꓳ ꓢꓴ ꓞꓳ ꓡꓯꓸ ꓤ ꓕꓲ ꓣꓳ ꓥ ꓟꓲ ꓮ ꓟꓶ ꓟ ꓙꓵꓹ ꓗꓪ ꓬꓲ ꓠꓬ ꓟꓲ ꓠꓯ ꓗꓪ ꓐꓲ-ꓡꓲ-ꓬ-ꓠ ꓞꓲ ꓣꓳˍ ꓟ ꓞꓳ ꓐꓲ-ꓡꓲ-ꓬ-ꓠ ꓕꓲ ꓣꓳ ꓒꓬꓱꓼ ꓡ ꓟ ꓟꓲ ꓥ ꓡꓳ꓿ ꓝꓮꓲ ꓬꓲ ꓡꓲ ꓡ ꓞꓳ ꓢ ꓢꓯꓸ ꓥꓪꓽ ꓟꓶ ꓣꓳ ꓔꓯ ꓥ ꓟꓲ ꓟꓲꓽ ꓖꓶ ꓐ ꓡ ꓢꓴ ꓕꓲ ꓣꓳ ꓒꓬꓱꓼ ꓡ ꓟ ꓟꓲ ꓥ ꓡꓳ꓿ ꓕꓱ ꓟ ꓠꓬ ꓫꓵꓽ ꓩꓴꓸ ꓙꓲˍ ꓟ ꓪꓴꓸ ꓠꓬꓲ ꓒꓬꓱꓼ ꓡ ꓟ ꓟꓽ ꓥ ꓟꓲ ꓐꓯ ꓔ ꓟ ꓟꓲ ꓥ ꓡꓳ꓿ ꓡ ꓞꓳ ꓟꓽ ꓓꓴꓽ ꓙꓽˍ ꓟ ꓕꓲ ꓒꓳꓹ ꓗꓪ ꓐꓰ ꓟꓲꓽ ꓬꓰˍ ꓟ ꓪꓴꓸ ꓠꓬꓲ ꓐꓲ-ꓡꓲ-ꓬ-ꓠ ꓒꓬꓱꓼ ꓡ ꓟ ꓥ ꓡꓳ ꓐꓰ ꓐꓯ ꓔ ꓟ ꓟꓲ ꓥ ꓡꓳ꓿ ꓬꓲ ꓠꓬ ꓟꓶꓼ ꓘꓶꓼ ꓕꓯ ꓥ ꓟꓲ ꓟꓬꓽ ꓟꓬꓹ ꓛꓲ ꓬꓰ ꓢꓴ ꓞꓳ ꓡꓯꓸ ꓤ ꓕꓲ ꓣꓳˍ ꓟꓲ ꓥ ꓡꓳ꓿ ꓝꓮꓲ ꓬꓲ ꓠꓬ ꓪꓲ ꓘꓯꓸ ꓥ ꓟ ꓠꓽ ꓛꓳꓸ ꓠꓬꓲ ꓢꓲ ꓒꓽ ꓬꓲ ꓠꓬꓲ ꓕꓯ ꓥ ꓟꓲ ꓟꓲꓽ ꓬꓰ ꓢꓴ ꓥ ꓟꓲ ꓥ ꓡꓳ꓿ ꓡ ꓞꓳ ꓡꓰ ꓬꓲ ꓲ ꓟꓯꓻ ꓐꓳ ꓡ ꓟ ꓔꓯ ꓥ ꓟꓲ ꓕꓯ ꓥ ꓟꓲ ꓣꓲ ꓑ ꓡꓯꓹ ꓬꓰˍ ꓟ ꓟꓲ ꓥ ꓡꓳ꓿ ꓝꓮꓲ ꓬꓲ ꓠꓬ ꓟꓲꓽ ꓬꓰ ꓢꓴ ꓐꓴ ꓐꓰ ꓕꓲ ꓪꓺꓼ ꓖꓪꓽ ꓙꓱ ꓢꓲ ꓠꓬꓲ ꓮꓽ ꓘꓶꓸ ꓙꓲ ꓙꓲˍ ꓟ ꓟꓲꓽ ꓔꓯ ꓬꓰ ꓐ ꓡ ꓠꓹ ꓟ ꓐꓱ ꓶ ꓕꓲ ꓠꓲꓹ ꓕꓲ ꓪꓺꓼ ꓖꓪꓽ ꓙꓱ ꓡꓯꓽ ꓘꓳ ꓢꓲ ꓠꓬꓲ ꓮꓽ ꓘꓶꓸ ꓙꓲ ꓙꓲˍ ꓟ ꓟꓲꓽ ꓔꓯ ꓬꓰ ꓐ ꓡ ꓢꓴ ꓞꓳ ꓡꓰ ꓕꓲ ꓣꓳ ꓥ ꓟꓲ ꓥ ꓡꓳ꓿ ꓬꓲ ꓡꓰ ꓐꓯ ꓔ ꓟ ꓠꓬ ꓡ ꓗꓲ ꓫꓵꓽ ꓧꓳꓸ ꓐꓯˍ ꓟ ꓔꓯ ꓬꓲ ꓟꓽ ꓙꓵ ꓖꓳ ꓡꓱ ꓥ ꓟꓲ ꓟꓲ ꓢꓯꓼ ꓕꓴˍ ꓟ ꓪꓴꓸ ꓠꓬꓲ ꓒꓴ ꓫꓵꓻ ꓠꓬ ꓣꓳꓽ ꓒ ꓕꓲ ꓗꓪ ꓗꓸ ꓠꓯꓸ ꓢꓲ ꓖꓼ ꓡ ꓡꓳ ꓐꓰ ꓬꓲ ꓡꓰ ꓐꓯ ꓔ ꓟ ꓟꓲ ꓥ ꓡꓳ꓿ ꓣꓳꓽ ꓞꓳ ꓡꓯꓸ ꓐꓴ ꓮꓽ ꓘꓶꓸ ꓛꓲ ꓔꓯ ꓢꓳ ꓓꓴ ꓬꓲ ꓡꓯ꓿ ꓠꓴ ꓥꓪ ꓥ ꓟꓲ ꓮꓸ ꓫꓵ ꓟꓽ ꓢꓷꓸ ꓝꓮꓲ ꓥꓪ ꓠꓴꓽ ꓠꓬ ꓞꓳ ꓫꓸ ꓕꓲ ꓣꓳ ꓥ ꓡꓳ꓿ ꓝꓮꓲ ꓥꓪ ꓠꓴꓽ ꓔꓬ ꓟ ꓗꓴꓷꓼ ꓠꓬ ꓮꓽ ꓘꓶꓸ ꓛꓲ ꓫꓸ ꓡꓳ꓿ ꓣꓳꓽ ꓠꓬ ꓮꓸ ꓫꓵ ꓐꓰ ꓟꓽ ꓢꓷꓸ ꓐꓰ ꓟꓽ ꓓꓴ ꓙ ꓙ꓿ ꓣꓳꓽ ꓜꓶꓻ ꓗꓪ ꓪꓴꓽ ꓟꓴ ꓡ ꓟ ꓚꓱꓹ ꓕꓲ ꓫꓵꓽ ꓫꓵꓽ ꓔꓯ ꓢꓳ ꓣꓳ ꓢꓲ ꓠꓬꓲ ꓛꓲ ꓡ ꓟ ꓙꓵ ꓣꓳꓽ ꓜꓶꓻ ꓔꓯ ꓪꓴꓽ ꓟꓴ ꓡ ꓟ ꓚꓱꓹ ꓢꓷꓸ ꓠꓲꓹ ꓔꓯ ꓢꓳ ꓣꓳ ꓢꓲ ꓠꓬꓲ ꓟꓲꓽ ꓢꓯꓼ ꓕꓴ ꓓꓴ ꓬꓲ ꓡꓯ꓿ ꓔꓶ ꓐꓬꓱꓽ ꓔꓯ ꓮꓽ ꓟꓴ ꓟꓴ ꓛꓽ ꓢꓲ ꓠꓬꓲ ꓢꓯꓼ ꓕꓴ ꓓꓴ ꓬꓲ ꓡꓯ꓿ ꓟꓽ ꓠꓽ ꓠꓽ ꓢꓯꓼ ꓕꓴ ꓓꓴ ꓬꓲ ꓡꓯ꓿ ꓙꓲ ꓖꓴ ꓙꓳˍ ꓟ ꓬꓲ ꓙꓵꓹ ꓔꓯ ꓮꓽ ꓔꓳ ꓔꓳ ꓕꓽ ꓡꓳꓹ ꓬꓲ ꓝꓲ ꓡꓯ꓿ ꓙꓲ ꓖꓴ ꓙꓳˍ ꓟ ꓢꓯꓸ ꓐꓬꓱꓽ ꓮꓽ ꓟꓬꓹ ꓬꓰ ꓐ ꓡ ꓠꓹ ꓟ ꓐꓱ ꓶ RVA ꓩꓰ-ꓢꓲ-ꓐꓴ꓾ ꓬꓴ-ꓚꓴ꓾ ꓕꓴꓲ-ꓔ꓾ ꓲ-ꓢ-ꓔ-ꓖ-ꓡ ꓗꓪ ꓡꓯꓼ ꓫꓬꓹ ꓘꓳ-ꓟꓯ ꓮꓽ ꓟꓬꓹ ꓬꓰ ꓖꓶ ꓓꓴ ꓬꓲ ꓡꓯ꓿ ꓠꓸ ꓡꓳꓸ ꓗꓳꓸ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿